ꓮꓽ ꓙꓵ ꓢꓴ ꓔꓯ ꓧꓪꓸ ꓧꓪ ꓠꓬꓲꓸ ꓠꓬꓲ ꓠꓬ ꓫꓵꓽ ꓫꓬ ꓢꓴ ꓬꓳ-ꓢꓷ ꓑ ꓦꓬꓼ ꓠꓬꓲ ꓥꓳ꓿ ꓫꓵꓽ ꓫꓬ ꓢꓴ ꓬꓳ-ꓢꓷ ꓠꓬ ꓟꓲꓽ ꓬꓲꓻ ꓡꓳꓸ ꓬꓰ ꓢꓴ ꓔꓯ ꓬꓲꓻ ꓙ ꓔ ꓙ ꓢꓴ ꓫꓵꓽ ꓫꓬ ꓢꓴ ꓕꓲ ꓪꓽ ꓥꓳ꓿ ꓫꓵꓽ ꓫꓬ ꓢꓴ ꓬꓳ-ꓢꓷ ꓠꓬ ꓬꓲ ꓔꓬ ꓟ ꓕꓲ ꓜꓶꓻ ꓗꓪ ꓟ-ꓡꓲ-ꓬ ꓐꓰ ꓢꓲ ꓒꓽ ꓬꓰ-ꓢꓴ ꓔꓯ ꓬꓲ ꓬꓰ ꓗꓴꓸ ꓔ ꓟ ꓡꓽ ꓢꓲ ꓟꓹ ꓟꓲꓽ ꓢꓲ ꓬꓲꓼ ꓢꓲ ꓠꓬꓲ ꓪ ꓟ ꓒꓴ ꓫꓵ ꓗꓪ ꓐꓰ ꓖꓶ ꓜꓽ ꓖꓶ ꓓꓳ ꓢꓴ ꓕꓲ ꓪꓽ ꓥꓳ꓿ ꓕꓱ ꓟ ꓠꓬ ꓢꓲ ꓬꓲ ꓒꓽ ꓬꓲ ꓮꓸ ꓐꓲ ꓟꓽ ꓥ ꓡ꓾ ꓬꓲ ꓟꓹ ꓟ ꓠꓬ ꓟ-ꓡꓲ ꓟꓲ ꓔ ꓟ ꓟꓽ ꓥ ꓡ꓾ ꓬꓲ ꓠꓬꓲꓸ ꓤ ꓐꓴ ꓠꓬ ꓬ-ꓗꓴ ꓐꓰ ꓬꓳ-ꓢꓷ꓾ ꓢꓲ-ꓟꓴ ꓐꓰ ꓬꓳ-ꓓ ꓟꓽ ꓥ ꓡ꓿ ꓟ-ꓕꓲ ꯊꓳꓽ ꓶ 13:55 ꓝꓲꓸ ꓗꓪ ꓐꓳ ꓔ ꓟ ꓥ ꓡꓳ꓿ ꓖꓳ ꓟ ꓔꓯ ꓟꓳꓻ ꓕꓯ ꓫꓵꓽ ꓫꓬ ꓢꓴ ꓬꓳ-ꓢꓷ ꓠꓬ ꓬꓲ ꓬꓰ ꓗꓴꓸ ꓔ ꓟ ꓡꓽ ꓢꓲ ꓟꓹ ꓟꓲꓽ ꓢꓲ ꓬꓲꓼ ꓢꓲ ꓪ ꓟ ꓒꓴ ꓫꓵ ꓗꓪ ꓐꓰ ꓬꓲ ꓪꓽ ꓕꓲ ꓦꓲ ꓔꓯ ꓖꓶ ꓜꓽ ꓖꓶ ꓓꓳ ꓢꓴ ꓕꓲ ꓪꓽ ꓥꓳ ꓐꓰ ꓣꓳ ꓐꓴ ꓟꓳꓻ ꓪ ꓓꓻ ꓡꓳ꓿ ꓫꓵꓽ ꓫꓬ ꓢꓴ ꓬꓳ-ꓢꓷ ꓠꓬ ꓮꓽ ꓟꓬꓹ ꓔꓱꓹ ꓚꓵˍ ꓟ ꓡ ꓞꓳ ꓕꓲ ꓪꓽ ꓥ ꓡꓳ꓿ ꓬꓲ ꓠꓬ ꓕꓲ ꓠꓬꓲ ꓡꓰ ꓕꓲ ꓠꓬꓲ ꓬꓲ ꓬꓰˍ ꓟ ꓡꓽ ꓢꓲ ꓟꓹ ꓟꓲꓽ ꓢꓲ ꓬꓲ ꓟꓲꓽ ꓔꓯ ꓮꓸ ꓕꓯ ꓥ ꓟꓲ ꓢꓯꓸ ꓕꓴ ꓢꓴ ꓕꓲ ꓪꓽ ꓥꓳ꓿ ꓖꓳ ꓟ ꓡꓰ ꓟꓽ ꓞꓲ ꓬꓲ ꓠꓬ ꓮꓸ ꓕꓯ ꓥ ꓟꓲ ꓟꓽ ꓐꓴ ꓐꓴ ꓬꓲ ꓬꓰˍ ꓟ ꓟꓲꓽ ꓔꓯ ꓕꓲ ꓠꓬꓲ ꓡꓰ ꓕꓲ ꓠꓬꓲ ꓪꓽ ꓘꓴ ꓢꓲ ꓠꓬꓲ ꓡꓽ ꓢꓲ ꓟꓹ ꓟꓲꓽ ꓢꓲ ꓬꓰˍ ꓟ ꓟꓲꓽ ꓔꓯ ꓕꓲ ꓠꓬꓲ ꓡꓰ ꓕꓲ ꓠꓬꓲ ꓟꓽ ꓠꓽ ꓠꓽ ꓢꓯꓸ ꓕꓴ ꓢꓴ ꓕꓲ ꓪꓽ ꓥꓳ꓿ ꓫꓵꓽ ꓫꓬ ꓢꓴ ꓬꓳ-ꓢꓷ ꓠꓬ ꓬꓲ ꓢꓲ ꓟ ꓟ-ꓡꓲ-ꓬ ꓐꓰ ꓢꓲ ꓒꓽ ꓬꓰ-ꓢꓴ ꓔꓯ ꓬꓲꓻ ꓙ ꓔ ꓙ ꓡꓳꓸ ꓙ ꓢꓴ ꓕꓲ ꓪꓽ ꓥꓳ꓿ ꓫꓵꓽ ꓫꓬ ꓕꓳ ꓶ ꓗꓪ ꓟꓳꓻ ꓪ ꓓꓻ ꓡꓳ꓿ ꓝꓲ ꓓꓴ ꓒꓳ-ꓡꓳ ꓢꓯꓼ ꓖꓶ ꓔ ꓟ ꓠꓬ ꓧꓶꓸ ꓕꓯ ꓠꓴ ꓪꓽ ꓐꓰ ꓥꓪ ꓔꓬ ꓕꓯ ꓟꓲꓽ ꓬꓰ ꓟꓽ ꓫꓳ ꓢꓴ ꓙꓳˍ ꓠꓬꓲ ꓬꓲ ꓔꓯ ꓜꓻ ꓕꓽ ꓖꓶ ꓜꓽ ꓐꓰ ꓠꓴ ꓪꓽ ꓔꓯ ꓕꓴꓽ ꓪꓽ ꓖꓶ ꓗꓷꓳ꓿ ꓕ-ꓢ-ꓡꓳ-ꓠꓲ-ꓬ 3 ꓕꓱ 10 ꓝꓲꓸ ꓗꓪ ꓟꓳꓻ ꓪ ꓓꓻ ꓡꓳ꓿ ꓕꓲ ꓟ ꓔꓯ ꓟꓳꓻ ꓕꓯ ꓠꓬ ꓟꓲꓽ ꓬꓰ ꓠꓲꓹ ꓟꓽ ꓫꓵ ꓢꓴ ꓔꓯ ꓜꓽ ꓓꓴ ꓥ ꓟꓲ ꓕꓽ ꓖꓶ ꓜꓽ ꓐꓰ ꓫꓵꓽ ꓫꓬ ꓕꓳ ꓶ ꓗꓪ ꓳꓺ ꓔ ꓟ ꓥ ꓡꓳ꓿ ꓕꓱ ꓟ ꓠꓬ ꓛꓲ ꓒꓯꓹ ꓡꓯꓼ ꓒꓯꓹ ꓙꓳ ꓢꓲ ꓠꓬꓲ ꓟꓲꓽ ꓬꓰ ꓠꓲꓹ ꓟꓽ ꓫꓵ ꓞꓳ ꓐꓴ ꓔꓯ ꓜꓻ ꓕꓽ ꓖꓶ ꓜꓽ ꓐꓰ ꓐꓯ ꓔ ꓟ ꓥ ꓡꓳ꓿ ꓪꓴ-ꓢ ꓡꓰ ꓚꓰꓼ ꓔ ꓟ ꓣꓳ ꓡ ꓞꓳ ꓕꓲ ꓪꓽ ꓡꓰ ꓕꓲ ꓪꓽ ꓠꓬ ꓣꓳ ꓬꓰ ꓠꓹ ꓟ ꓟꓲꓽ ꓔꓯ ꓟꓽ ꓐꓴ ꓐꓴ ꓢꓯꓸ ꓕꓴ ꓢꓲ ꓠꓬꓲ ꓣꓳ ꓕꓲ ꓦꓲ ꓢꓴ ꓮꓽ ꓙꓵ ꓔꓯ ꓖꓶ ꓜꓽ ꓖꓶ ꓓꓳ ꓠ ꓗꓹ ꓡꓳ꓿ ꓖꓳ ꓟ ꓠꓬ ꓪꓴ-ꓢ ꓠꓲꓹ ꓒꓴˍ ꓟ ꓟꓲꓽ ꓥ ꓡꓳ꓿ ꓫꓵꓽ ꓫꓬ ꓕꓳ ꓶ ꓗꓪ ꓣꓳ ꓐꓴ ꓡꓳꓸ ꓟꓳꓻ ꓪ ꓓꓻ ꓡꓳ꓿ ꓪꓴ-ꓢ ꓔꓯ ꓡꓯꓼ ꓙꓱ ꓢꓲ ꓠꓬꓲ ꓟꓲꓽ ꓬꓰ ꓠ ꓗꓹ ꓡꓳ ꓐꓰ ꓣꓳ ꓐꓴ ꓟꓳꓻ ꓪ ꓓꓻ ꓡꓳ꓿ ꓙꓲˍ ꓟ ꓟꓲꓽ ꓮꓽ ꓙꓵ ꓔꓯ ꓣꓳ ꓐꓴ ꓟꓲꓽ ꓬꓰˍ ꓕꓯ ꓧꓪꓸ ꓡꓰˍ ꓟ ꓔꓯ ꓪꓸ ꓥꓴ ꓐꓰ ꓫꓵꓽ ꓫꓬꓹ ꓕꓳ ꓶ ꓗꓪ ꓣꓳ ꓐꓴ ꓟꓳꓻ ꓪ ꓓꓽ ꓟ ꓥ ꓡꓳ꓿ ꓫꓵꓽ ꓫꓬ ꓢꓴ ꓣꓳ ꓢꓶꓽ ꓠꓬ ꓬꓲ ꓔꓬ ꓟ ꓕꓲ ꓜꓶꓻ ꓗꓪ ꓬꓲ ꓬꓲꓻ ꓢꓲ ꓟ ꓟ-ꓡꓲ-ꓬ ꓐꓰ ꓢꓲ ꓒꓽ ꓬꓰ-ꓢꓴ ꓔꓯ ꓬꓲ ꓬꓲꓻ ꓗꓴꓸ ꓔ ꓟ ꓡ ꓢꓲ ꓟꓸ ꓟꓲ ꓢꓲ ꓬꓰ ꓢꓲ ꓠꓬꓲ ꓪꓸ ꓟ ꓒꓴ ꓫꓵ ꓗꓪ ꓐꓰ ꓖꓶ ꓜꓽ ꓖꓶ ꓓꓳ ꓢꓴ ꓕꓲ ꓪꓽ ꓥꓳ꓿ ꓫꓵꓽ ꓫꓬ ꓢꓴ ꓣꓳ ꓢꓶꓽ ꓠꓬ ꓮꓽ ꓟꓬꓹ ꓔꓱꓹ ꓚꓵˍ ꓟ ꓡ ꓞꓳ ꓕꓲ ꓪꓽ ꓥ ꓟ ꓪꓴꓸ ꓠꓬꓲ ꓪꓴ-ꓢ ꓑ ꓕꓲ ꓗꓪ ꓔꓬ ꓪ ꓢꓴ ꓕꓲ ꓪꓽ ꓟꓲ ꓥꓳ꓿ ꓖꓳ ꓡꓱ ꓥ ꓟ ꓪꓴꓸ ꓠꓬꓲ ꓫꓵꓽ ꓫꓬ ꓢꓴ ꓣꓳ ꓢꓶꓽ ꓔꓯ ꓣꓳ ꓐꓴ ꓞꓳ ꓒꓴꓽ ꓠ ꓗꓹ ꓡꓳ꓿ ꓫꓵꓽ ꓫꓬ ꓢꓴ ꓣꓳ ꓢꓶꓽ ꓠꓬ ꓟꓲꓽ ꓬꓲꓻ ꓡꓳꓸ ꓬꓰ ꓢꓴ ꓔꓯ ꓬꓲꓻ ꓙ ꓔ ꓙ ꓢꓴ ꓫꓵꓽ ꓫꓬ ꓢꓴ ꓕꓲ ꓪꓽ ꓥꓳ꓿ 1955 ꓘꓳꓼ ꓕꓯ ꓔꓲ ꓒ ꓪꓸ ꓔꓲ ꓑꓲ-ꓳ 12 ꓠꓬ ꓫꓵꓽ ꓫꓬ ꓢꓴ ꓣꓳ ꓢꓶꓽ ꓠꓬ ꓟꓲꓽ ꓬꓲꓻ ꓡꓳꓸ ꓬꓰ ꓢꓴ ꓮꓽ ꓙꓵ ꓢꓴ ꓐꓱ ꓶ ꓬꓲꓻ ꓙ ꓔ ꓙ ꓢꓴ ꓫꓵꓽ ꓫꓬ ꓢꓴ ꓕꓲ ꓪꓽ ꓥꓳ ꓐꓰ ꓐꓯ ꓔ ꓟ ꓥ ꓡꓳ꓿ ꓟꓲꓽ ꓬꓲꓻ ꓡꓳꓸ ꓬꓰ ꓢꓴ ꓔꓯ ꓟꓲ ꓓꓳꓽ ꓖꓶˍ ꓟ ꓦꓬꓼ ꓠꓬꓲ ꓠꓬ 1889 ꓘꓳꓼ ꓕꓯ ꓒꓴ ꓔ ꓟ ꓜꓴꓻ ꓥ ꓡꓳ꓿ ꓖꓳ ꓟ ꓠꓬ ꓫꓸ ꓢꓴ ꓟꓶꓽ ꓢꓴ ꓟꓲꓽ ꓬꓲꓻ ꓡꓳꓸ ꓬꓰ ꓢꓴ ꓮꓽ ꓙꓵ ꓔꓯ ꓞꓳ ꓒꓴꓽˍ ꓟ ꓪꓴꓸ ꓠꓬꓲ ꓒꓴ ꓔ ꓟ ꓜꓴꓻ ꓥ ꓡꓳ꓿ 5 ꓦ ꓟ 1 ꓠꓬꓲ ꓠꓬ ꓟꓲꓽ ꓬꓲꓻ ꓡꓳꓸ ꓬꓰ ꓢꓴ ꓮꓽ ꓙꓵ ꓢꓴ ꓐꓱ ꓶ ꓑꓮꓲ ꓦꓬꓼ ꓠꓬꓲˍ ꓟꓲ ꓥ ꓡꓳ꓿ ꓖꓳ ꓡꓱ ꓥ ꓟ ꓪꓴꓸ ꓠꓬꓲ ꓣꓳ ꓐꓴ ꓥ ꓟꓲ ꓮ ꓟꓬ ꓛꓲ ꓫꓸ ꓢꓲ ꓟꓲꓽ ꓬꓲꓻ ꓡꓳꓸ ꓬꓰ ꓥ ꓟꓲ ꓪꓴ-ꓢ ꓔꓯ ꓪꓽ ꓘꓴ ꓢꓲ ꓠꓬꓲ ꓟꓲꓽ ꓬꓲꓻ ꓓꓴ ꓬꓰ ꓡꓯ ꓐꓰ ꓢꓯꓸ ꓖꓴ ꓩꓴ ꓡ ꓥꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿